ꓮꓽ ꓙꓵ ꓔꓯ ꓧꓪ ꓧꓪ꓿ ꓧꓪ ꓗꓴꓸ ꓓꓵ ꓐꓱ ꓶ ꓝꓲ ꓖꓶ ꓙꓳˍ ꓟ ꓚ ꓫꓵ ꓚ ꓙꓰ ꓚꓱꓹ ꓔꓯ ꓐꓯ ꓟꓴ ꓖꓶˍ ꓟ ꓙꓵꓹ ꓗꓪ ꓐꓰ ꓮꓽ ꓙꓵ ꓔꓯ ꓝꓮꓲ ꓕꓲ ꓧꓪ ꓘꓳ ꓣꓴ ꓒꓴ ꓡ ꓥꓳ꓿ ꓕꓱ ꓕꓲ ꓠꓽ ꓗꓪ ꓠꓬ ꓞꓹ ꓐꓯ ꓪꓴꓽ ꓞꓹ ꓐꓯ ꓡꓯꓸ ꓝꓲ ꓖꓶ ꓙꓳˍ ꓟ ꓚꓱꓹ ꓔꓯ ꓐꓯ ꓟꓽ ꓖꓶ ꓒꓴ ꓡ ꓥꓳ꓿ ꓞꓹ ꓐꓯ ꓪꓴꓽ ꓞꓹ ꓐꓯ ꓡꓯꓸ ꓔꓯ ꓟꓽ ꓟꓳꓻ ꓠꓬꓲ ꓢꓴ ꓟꓽ ꓙꓽ ꓠꓬꓲ ꓢꓴ ꓟꓽ ꓙꓳ ꓐꓰ ꓐꓯ ꓔ ꓡꓳ꓿ ꓬꓲ ꓒꓬꓽ ꓗꓪ ꓝꓳꓸ ꓬꓲ ꓚꓰ ꓗꓪ ꓞꓲ ꓙꓽ ꓐ ꓡ ꓟ ꓬꓲ ꓞꓲ ꓥ ꓡꓳ꓿ ꓧꓪꓽ ꓚ ꓕꓯ ꓬꓲ ꓐꓵꓽ ꓟꓽ ꓛꓱꓽ ꓠꓵ ꓠꓹ ꓟ ꓬꓲ ꓐꓵꓽ ꓫꓬꓼ ꓠꓹ ꓟ ꓐꓱ ꓶ ꓣꓱꓽˍ ꓡꓳ꓿ ꓬꓲ ꓜꓲꓽ ꓔꓯ ꓥ ꓟꓲ ꓑꓯꓸ ꓙꓽ ꓫꓳꓽ ꓙˍ ꓟ ꓥ ꓡꓳ꓿ ꓡ ꓝꓲꓼ ꓐꓰˍ ꓟꓲ ꓔꓲ ꓙꓽ ꓐ ꓡ ꓡꓳ꓿ ꓗꓳ ꓡꓱ ꓥ ꓟꓲ ꓣꓳꓽ ꓠꓯꓸ ꓗꓪ ꓕꓲ ꓐꓱ ꓠꓬ ꓬꓲ ꓐꓵꓽ ꓔꓯ ꓟꓽ ꓠꓵ ꓬꓲ ꓐꓵꓽ ꓔꓯ ꓟꓽ ꓧꓳꓹ꓿ ꓖꓳ ꓡꓱ ꓥ ꓠꓬꓲ ꓣꓳꓽ ꓕꓲ ꓠꓬꓲꓸ ꓡꓰ ꓕꓲ ꓠꓬꓲ ꓣꓱꓽ ꓔꓬ ꓟ ꓞꓹ ꓐꓯ ꓪꓴꓽ ꓞꓹ ꓐꓯ ꓡꓯꓸ ꓠꓬ ꓮ ꓡꓲ ꓕꓲ ꓒꓳꓹ ꓗꓪ ꓝꓲ ꓖꓴ ꓙꓳ ꓔꓬ ꓡ ꓐꓯ ꓟ ꓚꓱꓹ ꓔꓯ ꓐꓯ ꓟꓽ ꓖꓶ ꓒꓴ ꓡ ꓥꓳ꓿ ꓞꓹ ꓐꓯ ꓪꓴꓽ ꓞꓹ ꓐꓯ ꓡꓯꓸ ꓕꓱ ꓟ ꓠꓬ ꓠꓯꓸ ꓞꓲꓼ ꓒꓬꓱꓼˍ ꓟ ꓬꓲ ꓞꓲ ꓕꓲ ꓙꓰ ꓥ ꓡꓳ꓿ ꓐꓲ ꓑꓳꓸ ꓠꓻ ꓐꓱ ꓶ ꓫꓵꓽ ꓒꓬꓸ ꓠꓻ ꓐꓱ ꓶ ꓣꓱꓽ ꓐ ꓡ ꓡꓳ ꓐꓰ ꓢꓲ ꓪꓽ ꓡꓳ꓿ ꓞꓹ ꓐꓯ ꓪꓴꓽ ꓞꓹ ꓐꓯ ꓡꓯꓸ ꓠꓬ ꓟꓬ ꓟꓸ ꓕꓲ ꓗꓴꓷꓼ ꓡꓱꓸ ꓗꓪ ꓙꓳˍ ꓐꓯ ꓥ ꓟꓲ ꓗꓷ ꓛꓲ ꓗꓴꓷꓼ ꓫꓴ ꓐꓰ ꓐꓶ ꓬꓲ ꓗꓴꓷꓼ ꓫꓴ ꓐꓴ ꓗꓪ ꓟꓬ ꓠꓬꓲ ꓟꓳꓻ ꓪ ꓓꓻˍ ꓟ ꓥ ꓡꓳ꓿ ꓠꓯꓼ ꓞꓲꓼ ꓔꓯ ꓟꓳꓼ ꓝꓲ ꓖꓴ ꓙꓳˍ ꓟ ꓚꓴ ꓔꓯ ꓧꓪ ꓟꓲ ꓠꓬꓲ ꓟꓶ ꓔ ꓟ ꓗꓪ ꓠꓬ ꓞꓹ ꓐꓯ ꓪꓴꓽ ꓞꓹ ꓐꓯ ꓡꓯꓸ ꓠꓬ ꓪꓯꓹ-ꓣꓷ ꓐꓴ ꓐꓯ-ꓔꓲ-ꓣꓲ-ꓬ ꓑꓶꓽ ꓓꓰ ꓐꓴ ꓢꓲ ꓛꓳ ꓠꓻ ꓐꓰ ꓐꓱ ꓟꓴ ꓗꓪ ꓑꓶꓽ ꓓꓰ ꓓꓵꓽ ꓡꓰˍ ꓟ ꓐꓰ ꓠꓱꓸ ꓐꓯꓼ ꓠꓽ ꓮꓽ ꓟꓬꓹ ꓐꓱ ꓶ ꓮꓽ ꓘꓶꓸ ꓙꓲˍ ꓟ ꓥ ꓡꓳ ꓐꓰ ꓐꓯ ꓔ ꓡꓳ꓿ ꓪꓽ ꓟꓽ ꓔꓯ ꓥ ꓟꓲ ꓓꓻ ꓡꓰ ꓓꓴ ꓐꓱ ꓶ ꓧꓶꓽ ꓞꓳ ꓫꓵꓽ ꓐꓴ ꓠꓬ ꓮꓽ ꓠꓱ ꓕꓯ ꓡꓰ ꓣꓱꓽ ꓩꓴ ꓡ ꓟ ꓥ ꓡꓳ ꓐꓰ ꓢꓲ ꓪꓽ ꓡꓳ꓿ ꓐꓲ ꓑꓳꓸ ꓠꓻ ꓙꓳ ꓢꓴ ꓐꓴ ꓐꓱ ꓶ ꓠꓬ ꓬꓲ ꓒꓬꓽ ꓬꓲ ꓪꓵꓽ ꓬꓲ ꓚꓰ ꓔꓯ ꓥꓪꓽ ꓜꓲ ꓚꓱꓹ ꓗꓷ ꓢꓲ ꓞꓲꓽ ꓗꓷ ꓢꓲ ꓠꓬꓲ ꓬꓲ ꓚ ꓢ ꓗꓶꓸ ꓧꓳꓽ ꓢꓲ ꓚ ꓚ ꓗꓷ ꓬꓲ ꓚ ꓕꓲ ꓗꓶꓸ ꓤ ꓡꓰ ꓙꓲ ꓞꓹ ꓗꓪ ꓞꓲ ꓚ ꓗꓷ ꓢꓲ ꓠꓬꓲ ꓕꓲ ꓠꓬꓲ ꓗꓪ ꓕꓲ ꓗꓶꓸ ꓦ ꓐ ꓕꓲ ꓟ ꓞꓲ ꓓꓳ ꓖꓶˍ ꓠꓬ ꓐꓲ ꓑꓳꓸ ꓓꓻ ꓡꓰˍ ꓡꓳ ꓐꓰ ꓢꓷꓸ ꓢꓴ ꓕꓲ ꓐꓱ ꓡꓰ ꓐꓯ ꓔ ꓡꓳ꓿ ꓝꓮꓲ ꓞꓹ ꓐꓯ ꓪꓴꓽ ꓞꓹ ꓐꓯ ꓡꓯꓸ ꓗꓪ ꓠꓬ ꓮꓸ-ꓔꓲ-ꓮꓸ-ꓢꓲ-ꓓꓯ ꓮꓽ ꓟꓬꓹ ꓓꓵꓽˍ ꓟ ꓑꓶꓸ ꓓꓴ ꓖꓳ ꓓꓱ ꓠꓯꓸ ꓗꓪ ꓢꓯꓼ ꓚꓳ ꓡꓰ ꓝꓲˍ ꓡꓳ꓿ ꓒꓬꓱꓽ ꓟꓳꓽ ꓡꓰ ꓢꓲˍ ꓟ ꓐꓰ ꓠꓻ ꓮꓽ ꓟꓬꓹ ꓔꓯ ꓥ ꓟꓲ ꓗ ꓕꓸ ꓙ ꓖꓶ ꓐ ꓡ ꓟ ꓬꓲꓻ ꓢꓯꓼ ꓙꓳˍ ꓡꓳ꓿ ꓖꓳ ꓓꓱ ꓠꓯꓸ ꓗꓪ ꓠꓸ ꓤ ꓒꓬꓽ ꓤ ꓟꓽ ꓓꓵꓽ ꓡ ꓠꓹ ꓗ ꓕꓸ ꓙ ꓖꓶˍ ꓟ ꓬꓲꓻ ꓢꓯꓼ ꓔꓯ ꓬꓲꓻ ꓙ ꓠꓹ ꓟ ꓐꓱ ꓶ ꓪꓯꓼ ꓐꓡꓯ ꓢꓯꓼ ꓔꓱꓹ ꓒꓬꓱ ꓪꓴ ꓢꓯꓼ ꓟꓬꓽ ꓡ ꓪꓴꓽ ꓡ ꓟ ꓚꓴ ꓔꓯ ꓢꓯꓼ ꓡꓴ ꓖꓶ ꓐ ꓡ ꓡꓳ꓿ ꓬꓲꓻ ꓪꓴꓽ ꓚꓴ ꓔꓯ ꓥ ꓟꓲ ꓔꓬ ꓢ ꓡꓰ ꓝꓲˍ ꓡꓳ꓿ ꓪꓯꓹ-ꓣꓷ ꓐꓶꓽ ꓓꓰ ꓐꓴ ꓔꓯ ꓖꓼ ꓓꓳ ꓖꓶˍ ꓡꓳ꓿ ꓪꓽ ꓟ ꓔꓯ ꓥ ꓟꓲ ꓗ ꓕꓸ ꓙ ꓖꓶˍ ꓡꓳ꓿ ꓕꓲ ꓫꓵꓽ ꓫꓵꓽ ꓐꓰ ꓕꓲ ꓙꓲꓽ ꓙꓲꓽ ꓐꓰ ꓟꓽ ꓕꓽ ꓟ ꓟꓽ ꓪꓽ ꓟ ꓔꓯ ꓥ ꓟꓲ ꓓꓻ ꓡꓰ ꓝꓲˍ ꓡꓳ꓿ ꓢꓲ ꓛꓳ ꓠꓽ ꓔꓯ ꓓꓻ ꓡꓰ ꓝꓲˍ ꓡꓳ꓿ ꓧꓪꓽ ꓗꓴꓸ ꓝꓲ ꓔꓯ ꓥ ꓟꓲ ꓔꓬ ꓢ ꓡꓰ ꓝꓲˍ ꓡꓳ꓿ ꓐꓵꓽ ꓟꓵ ꓔꓯ ꓥ ꓟꓲ ꓔꓬ ꓢ ꓡꓰ ꓝꓲˍ ꓟ ꓬꓲ ꓢꓯꓼ ꓙꓳˍ ꓡꓳ ꓐꓰ ꓢꓷ ꓪꓽ ꓡꓳ꓿ ꓮ ꓟꓶ ꓐꓯ ꓟꓴ ꓗꓷ ꓗꓷ ꓟ ꓠꓬ ꓞꓹ ꓐꓯ ꓪꓴꓽ ꓞꓹ ꓐꓯ ꓡꓯ ꓝꓲ ꓖꓴ ꓙꓳˍ ꓟ ꓚꓱ ꓥ ꓡꓳ꓿ ꓠ ꓠꓹ ꓢꓯꓼ ꓖꓶ ꓓꓬ ꓢꓴ ꓮꓽ ꓙꓵ ꓔꓯ ꓘꓶꓽ ꓫ ꓟꓳ ꓪ꓿